ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓕꓲ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓠꓬꓲ ꓠꓬꓲ ꓗꓪ ꓣꓳ ꓐꓴ ꓑꓸ ꓙꓽ ꓪ ꓟ ꓠꓬ ꓢꓲ ꓫꓸ ꓓꓳ ꓶ ꓔꓱꓹ ꓕ ꓟ ꓫꓸ ꓢꓴ ꓟꓶ ꓢꓴ ꓐꓴ ꓐꓰ ꓫꓸ ꓕꓱ ꓟ ꓢꓴ ꓙ ꓟꓳ ꓙ ꓘꓶꓽ ꓐꓰ ꓟꓴ ꓗꓪ ꓡꓯꓼ ꓫꓴ ꓐꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲꓸ ꓠꓬꓲ ꓟ ꓢꓲ ꓫꓸ ꓓꓳ ꓶ ꓞꓳ ꓔꓯ ꓢꓲ-ꓢꓲ-ꓡꓲ-ꓬ ꓗꓴ ꓢꓲ ꓟꓲ ꓡꓲ ꓔꓱꓹ ꓕ ꓟ ꓖꓴ ꓩꓴ ꓡ ꓥꓳ꓿ ꓢꓲ ꓫꓸ ꓢꓴ ꓬꓳ-ꓦ ꓡꓰ ꓙꓲ-ꓢꓴ ꓐꓴ ꓙꓲ-ꓢꓴ ꓢꓲ ꓤ ꓐꓴ ꓠꓬ ꓪꓴ-ꓢ ꓠꓯꓸ ꓗꓪ ꓞꓳ ꓙꓳ ꓢꓯꓸ ꓔꓬ ꓠꓹ ꓟ꓾ ꓬꓰ-ꓢꓴ ꓙꓲ-ꓢꓴ ꓠꓯꓸ ꓗꓪ ꓢꓯꓸ ꓔꓬ ꓠꓹ ꓟ꓾ ꓟꓲ ꓠꓯ ꓗꓪ ꓙꓳˍ ꓟ ꓔꓯ ꓠꓲꓹ ꓥꓳˍ ꓟ ꓟꓽ ꓥ ꓥ꓾ ꓪꓴ-ꓢ ꓠꓲꓹ ꓡꓶꓽ ꓙꓳˍ ꓟ ꓡꓰ ꓞꓳ ꓙꓳ ꓢꓯꓸ ꓔꓬ ꓠꓹ ꓟ ꓕꓵꓼ ꓪ ꓗꓷ ꓔ ꓡꓳ꓿ ꓕꓲ ꓠꓬꓲ ꓕꓲ ꓒꓳ ꓪꓽ ꓜꓲ ꓪꓴ-ꓢ ꓔꓯ ꓢꓷꓸ ꓡ ꓢꓲ ꓪꓴ-ꓢ ꓡꓰ ꓗꓴ ꓟꓸ ꓖꓶ ꓡ ꓟ ꓚꓱꓹ ꓠꓯꓸ ꓗꓪ ꓞꓳ ꓙꓳ ꓢꓯꓸ ꓔꓬ ꓠꓹ ꓟ ꓟꓲ ꓐꓯ ꓟ ꓗꓷ ꓡ ꓔꓬ ꓡꓳ꓿ ꓙꓲ-ꓢꓴ ꓢꓲ ꓤ ꓐꓴ ꓠꓬ ꓟꓽ ꓕꓶꓻ ꓞꓹ ꓟ ꓟꓲ ꓠꓯ ꓗꓪ ꓙꓳˍ ꓟ ꓕꓯꓽ ꓢꓲ ꓗꓪ ꓣꓳ ꓤꓶꓻ ꓔꓯ ꓟꓽ ꓔꓶ ꓔꓶ ꓐꓰ ꓕꓲ ꓞꓲꓼ ꓕꓶꓻ ꓞꓹ ꓟ ꓪꓴ-ꓢ ꓠꓯꓸ ꓗꓪ ꓣꓳ ꓤꓶꓻ ꓔꓯ ꓫꓬꓹ ꓔꓶ ꓠꓹ ꓟ ꓥ ꓡꓳ꓿ ꓠꓬꓲꓸ ꓠꓬꓲ ꓟ ꓢꓲ ꓫꓸ ꓕꓳ ꓶ ꓥ ꓟ ꓡꓴꓽ ꓘꓹ ꓕꓳ ꓶ 2 ꓕꓱ 36 ꓝꓲ ꓗꓪ ꓐꓰ 40 ꓝꓲ ꓗꓪ ꓞꓳ ꓗꓪ ꓤ ꓟꓶ ꓤ ꓕꓲ ꓣꓳ ꓟꓸ ꓟꓲ ꓔꓯ ꓐꓰ ꓟꓸ ꓗꓷ ꓔ ꓡꓳ꓿ ꓬꓹ-ꓫꓴ ꓕꓲ ꓪꓳꓼ ꓢꓴ ꓩ-ꓠꓴ ꓡꓰ ꓬꓲ ꓮꓸ ꓟꓲ ꓟꓷꓽ ꓠꓷꓹ ꓝꓲˍ ꓟ ꓬꓹ-ꓠ ꓠꓬ ꓬꓲ ꓞꓲꓼ ꓮꓽ ꓘꓶꓸ ꓟꓳꓻˍ ꓡꓳ꓿ ꓬꓲ ꓠꓬ ꓬꓲ ꓞꓲꓼ ꓡꓯꓸ ꓕꓯ ꓡꓰ ꓪꓴꓸ ꓔꓴ ꓢꓲ ꓬꓲ ꓦꓲ ꓢꓲ ꓒꓽ ꓐꓰ ꓫꓵꓻ ꓘꓳ ꓤ ꓡꓰ ꓔꓬ ꓗꓷ ꓢꓲ ꓠꓬꓲ ꓬꓲ ꓞꓲꓼ ꓦꓲ ꓞꓲ ꓡꓰ ꓘꓳꓼ ꓙꓳ ꓡ ꓗꓪ ꓞꓲ ꓟꓶ ꓛꓲ ꓟ ꓤꓶꓻ ꓗꓪ ꓞꓳ ꓙꓳ ꓗꓷ ꓟ ꓥ ꓡꓳ꓿ ꓬꓲ ꓠꓬ ꓢꓲ ꓫꓬ ꓦꓲ ꓗꓪ ꓐꓰ ꓮ ꓕꓯ ꓟꓲ ꓟꓽ ꓓꓳ ꓙꓰ ꓪꓽ ꓘꓴ ꓠꓬꓲ ꓜꓽ ꓓꓴ ꓝꓲꓸ ꓠꓬꓲ ꓐꓰ ꓟꓶ ꓘꓶꓻ ꓠꓯ ꓠꓯ ꓕꓱ ꓡꓱ ꓬꓰ ꓔꓬ ꓟ ꓥ ꓡꓳ꓿ ꓬꓯꓼ ꓡ ꓠꓹ ꓟ ꓚꓴꓸ ꓢꓲ ꓒꓽ ꓔꓯ ꓥꓳ ꓡꓳꓸ ꓢꓲ ꓢꓯꓼ ꓕꓵꓼ ꓔꓬ ꓢꓴ ꓥ ꓡꓳ꓿ ꓖꓳ ꓟ ꓪꓴꓸ ꓠꓬꓲ ꓬꓲ ꓚꓲ ꓛꓬ ꓡꓰ ꓞꓳ ꓫꓵꓼ ꓤ ꓬꓰ-ꓢꓴ ꓔꓯ ꓢꓲ ꓫꓬ ꓦꓲ ꓗꓪ ꓟꓳꓽ ꓪ ꓡꓰꓳ꓿ ꓤ ꓠꓱ ꓤ ꓬꓰ-ꓢꓴ ꓔꓯ ꓬꓲ ꓟꓳꓻ ꓡꓰˍ ꓕꓯ ꓬꓲ ꓠꓬ ꓠꓲꓹ ꓒꓴ ꓗꓹ ꓞꓲ ꓠꓲꓹ ꓡꓰ ꓢꓲ ꓒꓽ ꓬꓰ-ꓢꓴ ꓠꓬ ꓣꓳ ꓔꓯ ꓢꓴ ꓣꓴ ꓢꓴ ꓥ ꓡꓳ ꓐꓰ ꓐꓯ ꓖꓶ ꓗꓷꓳ꓿ ꓠꓱꓸ ꓐꓯꓼ ꓢꓴ ꓔꓯ ꓥ ꓟꓲ ꓖꓳ ꓡꓱ ꓐꓯ ꓟꓸ ꓖꓶˍ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓥ ꓟꓲ ꓣꓳ ꓞꓳ ꓙꓳ ꓢꓯꓸ ꓔꓬ ꓪ ꓟ ꓤꓶꓻ ꓠꓯꓸ ꓗꓪ ꓜꓽ ꓓꓴ ꓝꓲꓸ ꓪꓽ ꓘꓴˍ ꓟ ꓐꓰ ꓕꓲ ꓪꓽ ꓮ ꓟꓶ ꓟꓲ ꓠꓯ ꓗꓪ ꓒꓬꓱꓼ ꓔꓬ ꓟ ꓢꓯꓼ ꓪꓽ ꓠꓬꓲ ꓢꓴ ꓐꓴ ꓡꓰ ꓢꓯꓼ ꓐꓽ ꓢꓴ ꓔꓯ ꓧꓪꓸ ꓜꓽ ꓟ ꓟꓲ ꓠꓯ ꓔꓯ ꓐꓬ ꓡꓰ ꓝꓲˍ ꓟ ꓚꓱꓹ ꓞꓳ ꓤ ꓔꓯ ꓒꓵꓽ ꓗ ꓟꓽ ꓬꓰ ꓬꓰ ꓐꓰ ꓙꓵꓽ ꓪ ꓔꓯ ꓡꓰ ꓒꓵꓽ ꓔꓬ ꓢꓴ ꓐꓴ ꓟꓲ ꓠꓯ ꓕꓱ ꓟ ꓗꓪ ꓐꓰ ꓟꓶꓽ ꓡꓰ ꓢꓲ ꓠꓬꓲ ꓞꓳ ꓤ ꓮꓽ ꓙꓵ ꓪꓽ ꓙꓵꓽ ꓪ ꓕꓲ ꓡꓰ ꓟꓶ ꓢꓲ ꓠꓬꓲ ꓢꓲ ꓡꓲ ꓟ ꓟꓲ ꓠꓯ ꓒꓬꓱꓼ ꓡ ꓠꓹ ꓟ ꓐꓱ ꓶ ꓣꓳ ꓕꓲ ꓠꓲꓹ ꓕꓲ ꓪꓽ ꓪꓽ ꓘꓴ ꓓꓴ ꓬꓰ ꓡꓯ꓿ꓟꓲ ꓠꓯ ꓗꓪ ꓣꓳ ꓢꓯꓸ ꓔꓬ ꓕꓯ ꓓꓵꓽ ꓙ ꓠꓲꓹ ꓫꓸ ꓓꓴ ꓙꓳˍ ꓟꓲ ꓬꓰ-ꓢꓴ ꓠꓯ ꓗꓪ ꓔꓬ ꓕꓯ ꓠꓲꓹ ꓗꓪ ꓫꓵꓸ ꓓꓻ ꓡꓳ꓿ ꓓꓵꓽ ꓙ ꓟ ꓗꓪ ꓟꓽ ꓫꓵꓻ ꓠꓲꓹ ꓟ ꓫꓸ ꓓꓴ ꓔꓴ ꓙꓳˍ ꓕꓯ ꓬꓰ-ꓢꓴ ꓠꓬ ꓣꓳ ꓑ ꓕꓲ ꓗꓪ ꓔꓱꓹ ꓠꓬꓲ ꓡ꓿ ꓟꓲ ꓠꓯ ꓗꓪ ꓣꓳ ꓢꓯꓸ ꓔꓬ ꓕꓯ ꓓꓵꓽ ꓙ ꓠꓲꓹ ꓫꓸ ꓓꓴ ꓙꓳˍ ꓕꓯ ꓬꓰ-ꓢꓴ ꓠꓯ ꓗꓪ ꓮ ꓕꓯˍ ꓟꓲ ꓪꓽ ꓘꓴ ꓠ ꓗꓹ꓿ ꓪꓽ ꓘꓴˍ ꓟ ꓗꓪ ꓐꓰ ꓔꓯ ꓬꓰ-ꓢꓴ ꓔꓱꓹ ꓠꓬꓲ ꓡ ꓟ ꓥꓳ꓿ ꓬꓰ-ꓢꓴ ꓠꓬ ꓣꓳ ꓔꓯ ꓠꓲꓹ ꓟꓵ ꓫꓵꓻ ꓤ ꓔꓬ꓿ ꓬꓰ-ꓢꓴ ꓗꓪ ꓐꓰ ꓣꓳ ꓔꓯ ꓢꓯꓸ ꓟꓬ ꓝꓸ ꓖꓶ ꓡ꓿ ꓬꓰ-ꓢꓴ ꓗꓪ ꓐꓰ ꓣꓳ ꓔꓯ ꓠꓲꓹ ꓟ ꓘꓴ ꓖꓶ ꓡ꓿ ꓬꓰ-ꓢꓴ ꓗꓪ ꓐꓰ ꓣꓳ ꓝꓴꓲ ꓔꓯ ꓬꓲ ꓞꓲ ꓖꓶ ꓡ꓿ ꓬꓰ-ꓢꓴ ꓗꓪ ꓐꓰ ꓣꓳ ꓔꓯ ꓫꓬꓹ ꓦꓵ ꓔꓬ ꓟ ꓥꓳ꓿ ꓕꓲ ꓡꓲ ꓢꓲ ꓓꓵꓽ ꓙ ꓠꓲꓹ ꓟ ꓫꓸ ꓔꓬ ꓡ꓿ ꓬꓰ-ꓢꓴ ꓠꓴ ꓔꓯ ꓔꓲ ꓠꓱ ꓫꓵꓽ ꓤ ꓔꓬ ꓢꓲ ꓡꓳ꓿ ꓒꓬꓱꓼ ꓡ ꓟ ꓓꓻ ꓓꓵꓽ ꓙ ꓢꓲ ꓠꓴ ꓠꓲꓹ ꓟ ꓙꓬ ꓡꓲ ꓐꓴˍ ꓟꓲ ꓬꓰ-ꓢꓴ ꓠꓬ ꓠꓴ ꓔꓯ ꓠꓲꓹ ꓠꓵ ꓔꓬ ꓢꓲ ꓡꓳ꓿ ꓟꓲ ꓠꓯ ꓗꓪ ꓣꓳ ꓢꓯꓸ ꓔꓬ ꓕꓯ ꓓꓵꓽ ꓙ ꓠꓲꓹ ꓫꓸ ꓓꓴ ꓙꓳˍ ꓟꓲ ꓬꓰ-ꓢꓴ ꓠꓯ ꓗꓪ ꓮ ꓕꓯˍ ꓟꓲ ꓪꓽ ꓘꓴ ꓠ ꓗꓹ ꓪꓽ ꓘꓴˍ ꓟ ꓗꓪ ꓐꓰ ꓔꓯ ꓬꓰ-ꓢꓴ ꓔꓱꓹ ꓠꓬꓲ ꓡ ꓟ ꓥꓳ꓿ ꓬꓰ-ꓢꓴ ꓠꓬ ꓔꓯ ꓠꓲꓹ ꓠꓵ ꓫꓵꓽ ꓤ ꓔꓬ ꓬꓰ-ꓢꓴ ꓗꓪ ꓐꓰ ꓣꓳ ꓔꓯ ꓢꓯꓸ ꓟꓬ ꓞꓹ ꓖꓶ ꓡ꓿ ꓬꓰ-ꓢꓴ ꓗꓪ ꓐꓰ ꓣꓳ ꓔꓯ ꓠꓲꓹ ꓟ ꓗꓴꓸ ꓖꓶ ꓡ꓿ ꓬꓰ-ꓢꓴ ꓗꓪ ꓐꓰ ꓣꓳ ꓝꓲ ꓔꓯ ꓬꓲ ꓞꓲ ꓖꓶ ꓡ꓿ ꓬꓰ-ꓢꓴ ꓗꓪ ꓐꓰ ꓣꓳ ꓔꓯ ꓫꓬꓹ ꓦꓵ ꓔꓬ ꓟ ꓥꓳ꓿ ꓚꓬꓲ ꓚ ꓢꓲ ꓥ ꓟꓲ ꓔꓲ ꓑ ꓑꓲ ꓔ ꓚꓳ ꓬꓳ ꓒꓴ ꓡꓰ ꓢꓶ ꓙ ꓟꓳ ꓙ ꓩꓴ ꓡ ꓟ ꓫꓸ ꓢꓴ ꓟꓶ ꓢꓴ ꓐꓴ ꓐꓰ ꓫꓸ ꓕꓱ ꓟ ꓛꓴ ꓔꓯ ꓟꓳ ꓠ ꓠꓹ ꓓꓴ ꓬꓲ ꓡꓯ꓿ꓧꓪ ꓧꓪ ꓕꓱ ꓕꓲ ꓙꓵꓹ ꓫꓸ ꓢꓴ ꓟꓶ ꓢꓴ ꓐꓰ ꓫꓸ ꓕꓱ ꓟ ꓙꓲꓽ ꓗꓪ ꓠꓬ ꓔꓱꓹ ꓜꓳꓽˍ ꓟ ꓐꓰ ꓛꓳ ꓚꓱꓹ ꓙꓲꓽ ꓗ ꓞꓳ ꓤ ꓮꓽ ꓙꓵ ꓠꓯꓸꓼ ꓗꓪ ꓛꓲ ꓠꓹ ꓟ ꓐꓯˍ ꓟ ꓔꓯ ꓝꓸ ꓢꓷꓸ ꓐꓯ ꓟꓸ ꓖꓶ ꓓꓴ ꓥꓳ꓿ ꓙꓽ-ꓢꓲ-ꓔꓲ ꓐꓯˍ ꓟ ꓔꓱꓹ ꓜꓳꓽˍ ꓟ ꓠꓬ ꓞꓳ ꓤ ꓙꓽ ꓜꓲꓼ ꓠꓲꓹ ꓢꓷꓸ ꓠꓲꓹ ꓪꓴ-ꓢ ꓡꓰ ꓓꓵꓽ ꓙꓽ ꓗꓴꓸ ꓔ ꓟ ꓙꓽ ꓜꓲꓼ ꓗꓴꓸ ꓔ ꓟ ꓖꓶ ꓔ ꓟ ꓗꓪ ꓐꓰ ꓓꓳ ꓡ ꓟ ꓥ ꓢꓷ꓿ ꓕꓱ ꓟ ꓠꓬ ꓞꓳ ꓤ ꓐꓯˍ ꓟ ꓒꓬꓱꓼ ꓡ ꓟ ꓗꓪ ꓐꓰ ꓫꓱꓸ ꓡ ꓟ ꓥ ꓡꓳ꓿ ꓢꓲꓽ ꓫꓬ ꓟ ꓔꓳ-ꓟ-ꓢꓲ ꓡꓰ ꓮ ꓡꓲ ꓐꓯ ꓔ ꓥ ꓐꓯ ꓠꓬ ꓔꓱꓹ ꓜꓳꓽˍ ꓟ ꓠꓬ ཚོ་ཛ ꓕꓲ ꓣꓳ ꓠꓲꓹ ꓟ ꓠꓯꓸꓼ ꓗꓪ ꓔꓳꓹ ꓜꓳꓽˍ ꓟ ꓔꓯ ꓖꓶˍ ꓟ ꓚꓱꓹ ꓕꓲ ꓟ ꓥ ꓡꓳ꓿ ꓮ ꓡꓲꓳ ꓐꓯ ꓠꓬ ꓖꓳ ꓟ ꓠꓲꓹ ꓟ ꓠꓯꓸꓼ ꓗꓪ ꓔꓳꓹ ꓜꓳꓽˍ ꓟ ꓡꓰ ꓐꓰ ꓠꓱꓸ ꓐꓯꓼ ཚོ་ཛ ꓕꓲ ꓣꓳ ꓪ ꓙꓵꓽ ꓪ ꓙꓳˍ ꓟ ꓮꓽ ꓙꓵ ꓔꓯ ꓖꓶ ꓠꓹ ꓟ ꓐꓱ ꓶ ꓚꓵ ꓚꓵ ꓬꓲ ꓠꓲꓹ ꓟ ꓠꓯꓸꓼ ꓗꓪ ꓖꓶ ꓠꓲꓹ ꓫꓵˍ ꓟ ꓠꓲꓹ ꓟ ꓗꓪ ꓐꓰ ꓖꓶˍ ꓟ ꓬꓲˍ ꓟ ꓕꓱ ꓟ ꓥ ꓡꓳ꓿ ꓖꓳ ꓟ ꓪꓴꓸ ꓠꓬꓲ ꓠꓲ ꓔꓱꓹ ꓜꓳꓽˍ ꓟ ꓐꓯ ꓕꓯ ꓪ ꓙꓵꓽ ꓪ ꓙꓳˍ ꓟ ꓔꓯ ꓖꓶˍ ꓟ ꓕꓱ ꓟ ꓕꓲ ꓟ ꓓꓰꓽ ꓟꓽ ꓥ꓿ ཚོ་ཛ ꓕꓲ ꓣꓳ ꓔꓯ ꓒꓵꓽ ꓗ ꓬꓰˍ ꓟ ꓬꓲ ꓟꓬꓱ ꓓꓳꓽ ꓔꓯ ꓟꓽ ꓐꓬ ꓡꓰ ꓠ ꓖꓳ ꓟ ꓡꓰ ꓟꓽ ꓞꓲ ꓬꓲ ꓔꓯ ꓮ ꓕꓯ ꓥ ꓟꓲ ꓡꓳꓸ ꓙ ꓑꓳꓽ ꓙ ꓔ ꓙ ꓖꓶˍ ꓟ ꓕꓱ ꓟ ꓔꓲ ꓢꓲ ꓔꓱꓹ ꓜꓳꓽˍ ꓟ ꓐꓯˍ ꓟ ꓥ ꓡꓳ꓿ ꓟꓲ ꓠꓯ ཚོ་ཛ་ཚོ་ꓙꓳ ꓢꓯꓸ ꓔꓬ ꓚꓱꓹ ꓗꓪ ꓔꓱꓹ ꓜꓳꓽˍ ꓟ ꓐꓯˍ ꓟ ꓠꓬ ꓟꓽ ꓓ ꓟꓴ ꓖꓴ ꓡꓰˍ ꓟ ꓛꓳ ꓚꓱꓹ ꓕꓲ ꓟ ꓥ ꓐꓷ꓿ ཚོ་ཛ ꓠꓲꓹ ꓟ ꓗꓪ ꓐꓰ ꓓꓳ ꓡ ꓟ ꓛꓳ ꓚꓱꓹ ꓕꓲ ꓟ ꓥ ꓐꓷ꓿ ཚོ་ཛ ꓕꓲ ꓣꓳ ꓬꓲ ꓠꓲꓹ ꓟ ꓗꓪ ꓐꓰ ꓓꓳ ꓡ ꓟ ꓬꓲ ꓙꓽ ꓜꓲꓼ ꓠꓲꓹ ꓢꓷꓸ ꓠꓲꓹ ꓗꓪ ꓐꓰ ꓓꓳ ꓡ ꓟ ꓬꓲ ꓠꓵ ꓠꓲꓹ ꓗꓪ ꓐꓰ ꓓꓳ ꓡ ꓟ ཚོ་ꓙꓳ ꓢꓯꓸ ꓔꓬ ꓚꓱꓹ ꓟꓬꓱ ꓓꓳꓽ ꓕꓲ ꓟ ꓥ ꓐꓷ꓿ ꓘꓴ ꓞꓳ ꓡꓰ ꓟꓸ ꓖꓶ ꓡ ꓟ ꓠꓯꓸꓼ ꓗꓪ ꓠꓬ distributed justice ꓐꓰ ꓕꓱ ꓡꓱ ꓐꓯˍ ꓡꓳ꓿ ꓕꓲ ꓠꓲꓹ ꓕꓲ ꓪꓺꓼ ꓐꓱ ꓡꓱꓼ ꓧꓳꓽˍ ꓟ ꓔꓱꓹ ꓜꓳꓽˍ ꓟ ꓐꓰ ꓕꓱ ꓡꓱ ꓐꓯˍ ꓐꓷ꓿ Communitative justice ꓐꓯˍ ꓟ ꓗꓳꓸ ꓑꓳꓸ ꓔ ꓑꓳꓸ ꓖꓶ ꓡꓯꓽ ꓧꓳꓽˍ ꓟ ꓐꓱ ꓡꓯꓽ ꓧꓳꓽˍ ꓟ ꓐꓯˍ ꓟ legal justice ꓐꓯˍ ꓟ ꓛꓳ ꓚꓱꓹ ꓙꓵꓽ ꓗ ꓗꓪ ꓐꓰ ꓖꓶ ꓡ ꓟ ꓔꓱꓹ ꓜꓳꓽˍ ꓟ ꓐꓯˍ ꓟ ꓕꓱ ꓡꓱ ꓫꓵꓽ ꓘꓴ ꓞꓳ ꓗꓪ ꓐꓰ ꓒꓯꓽ ꓦ ꓟ ꓙꓳ ꓐꓷ꓿ Distributed justice ꓐꓯˍ ꓟ ꓗꓳꓸ ꓑꓳꓸ ꓔ ꓑꓳꓸ ꓐꓱ ꓡꓱꓼ ꓧꓳꓽˍ ꓟ ꓔꓱꓹ ꓜꓳꓽˍ ꓟ ꓐꓯˍ ꓟ ꓠꓯꓸꓼ ꓗꓪ ꓠꓬ ꓜꓴꓻ ꓠꓯꓸꓼ ꓗꓪ ꓐꓰ ཚོ་ཛ ꓕꓲ ꓣꓳ ꓡꓰ ꓕꓲ ꓣꓳ ꓔꓯ ꓫꓱꓹ ꓡꓱꓼ ꓧꓳꓽˍ ꓟ ꓪꓽ ꓡꓱꓼ ꓧꓳꓽˍ ꓟ ꓙꓳ ꓡꓰ ꓠ ꓙꓵꓽ ꓪ ꓖꓶˍ ꓟ ꓥ ꓡꓳ꓿ ꓗꓴꓷꓼ ꓘꓴꓽ ꓗꓪ ꓟ ꓙꓳˍ ꓟ ꓖꓴꓽ ꓙꓴꓽ ꓠꓲꓹ ꓫꓵˍ ꓐꓰ ꓪ ꓙꓵꓽ ꓪ ꓙꓳˍ ꓟ ꓮꓽ ꓙꓵ ꓠꓬ ꓑ ꓫꓬꓼ ꓮꓽ ꓙꓵ ꓔꓱꓹ ꓜꓳꓽˍ ꓟ ꓡꓰ ꓐꓰ ꓪ ꓙꓵꓽ ꓪ ꓙꓳˍ ꓥ꓿ ꓐꓯ ꓟꓴ ꓢꓯꓸ ꓟ ꓠꓬ ꓕꓱ ꓕꓲ ꓘꓴꓸ ꓗꓪ ꓪ ꓙꓵꓽ ꓪ ꓙꓳˍ ꓟ ꓡꓰ ꓐꓰ ꓕꓲ ꓡꓬꓼ ꓪ ꓙꓵꓽ ꓪ ꓙꓳˍ ꓥ꓿ ꓕꓱ ꓕꓲ ꓘꓴꓸ ꓗꓪ ꓪ ꓙꓵꓽ ꓪ ꓕꓲ ꓡꓬꓼ ꓐꓯ ꓕꓯ ꓠꓬ ꓕꓲ ꓐꓱ ꓐꓯˍ ꓟ ꓠꓬ ꓠꓴ ꓕꓲ ꓒꓯꓼ ꓥ ꓕꓲ ꓒꓯꓼ ꓐꓯˍ ꓟ ꓟꓽ ꓥ꓿ ꓢꓯꓼ ꓕꓵꓼ ꓢꓴ ꓠꓽ ꓠꓲ ꓢꓯꓼ ꓕꓵꓼˍ ꓟ ꓡꓰ ꓐꓰ ꓟꓬꓽ ꓠꓬꓲ ꓪ ꓟꓽ ꓢꓯꓼ ꓕꓵꓼ ꓢꓴ ꓟꓽ ꓢꓯꓼ ꓕꓵꓼˍ ꓡꓰ ꓐꓰ ꓣꓳ ꓠ ꓪ ꓕꓱ ꓡꓱ ꓫꓵꓽ ꓔꓯ ꓐꓯ ꓠꓲꓹ ꓫꓵ ꓫꓵꓽ ꓥ ꓪ꓿ ꓕꓱ ꓟ ꓔꓯ ꓔꓱꓹ ꓜꓳꓽˍ ꓟ ꓐꓱ ꓫꓵꓽ ꓟꓽ ꓢꓯꓼ ꓕꓵꓼ ꓢꓲ ꓠꓯ ꓮꓽ ꓟꓬꓹ ꓪˍ ꓟ ꓠꓬ ꓔꓱꓹ ꓜꓳꓽˍ ꓟ ꓟꓽ ꓥ꓿ ꓕꓱ ꓡꓱ ꓫꓵꓽ ꓔꓯ ꓥ ꓟꓲ ꓣꓳ ꓢꓷꓸ ꓠꓬꓲ ꓔ ꓡꓳ꓿ ꓗꓴꓷꓼ ꓘꓴꓽ ꓗꓪ ꓟ ꓖꓴꓽ ꓙꓴꓽ ꓠꓲꓹ ꓫꓵˍ ꓮꓽ ꓙꓵ ꓔꓯ ཚོ ꓤ ꓕꓲ ꓜꓴˍ ꓐꓰ ꓓꓯꓽ ꓢꓲ ꓗꓪ ꓟ ཚོ ꓤ ꓐꓴˍ ꓓꓰꓽ ꓐꓯ ꓟꓶ ꓢꓷ ꓠꓱꓸ ꓐꓯꓼ ꓢꓴ ꓠꓬ ꓟꓽ ꓪꓸ ꓠꓬ ꓕꓱ ꓟ ꓠꓬ ꓔꓱꓹ ꓜꓳꓽˍ ꓟ ꓟꓽ ꓥ꓿ ꓗꓴꓷꓼ ꓘꓴꓽ ꓗꓪ ꓟ ꓖꓴꓽ ꓙꓴꓽ ꓠꓲꓹ ꓫꓵˍ ꓒꓴ ꓤ ꓫꓵ ꓤ ꓮꓽ ꓙꓵ ꓠꓬ ꓑ ꓢꓯꓼ ꓮꓽ ꓙꓵ ꓪꓺ ꓙꓵꓽ ꓪꓽ ꓙꓳˍ ꓟ ꓥ ꓡꓳ꓿ ꓖꓳ ꓟ ꓗꓴꓷꓼ ꓘꓴꓽ ꓗꓪ ꓟ ꓖꓴꓽ ꓙꓴꓽ ꓠꓲꓹ ꓫꓵˍ ꓒꓴ ꓤ ꓫꓵ ꓤ ꓮꓽ ꓙꓵ ꓔꓯ ꓔꓱꓹ ꓜꓳꓽˍ ꓟ ꓚꓱꓹ ꓗꓪ ꓐꓰ ꓟꓽ ꓣꓱꓽ ꓣꓱꓽ ꓬꓰˍ ꓟ ꓠꓬ ꓑ ꓫꓬꓼ ꓖꓴꓽ ꓙꓴꓽ ꓠꓲꓹ ꓫꓵˍ ꓔꓯ ꓘꓴꓽˍ ꓟ ꓧꓶꓽ ꓚꓲꓸ ꓓꓶꓽˍ ꓟ ꓒꓬꓹ ꓤ ꓢꓴ ꓥ ꓢꓲ ꓠꓬꓲ ꓕꓱ ꓟ ꓮꓽ ꓙꓵ ꓠꓬ ꓝꓴꓲ ꓓꓲ ꓡꓰˍ ꓟ ꓚꓱꓹ ꓥ ꓡꓳ꓿ ꓟꓬꓽ ꓠꓬꓲ ꓐꓶꓹ ꓠꓬꓲ ꓟꓽ ꓙꓲˍ ꓟ ꓗꓴꓷꓼ ꓙꓵꓽ ꓢꓴ ꓠꓬꓲꓸ ꓔ ꓟ ꓗꓴꓷꓼ ꓙꓵꓽ ꓢꓴ ꓐꓴ ꓠꓬ ꓕꓱ ꓡꓱ ꓬꓰˍ ꓡꓳ꓿ Cumulative justice ꓐꓯˍ ꓟ ꓠꓬ ꓞꓳ ꓤ ꓠꓬꓲꓽ ꓣꓳ ꓟꓽ ꓥ ꓠꓬ ꓜꓴꓻ ꓠꓬꓲꓽ ꓣꓴ ꓟꓽ ꓥ ꓠꓬ ꓗꓴꓷꓼ ꓕꓲ ꓟ ꓡꓰ ꓕꓲ ꓟ ꓠꓬꓲꓽ ꓗꓴꓸ ꓚ ꓗꓪ ꓔꓱꓹ ꓜꓳꓽˍ ꓟ ꓗꓳꓸ ꓑꓳꓸ ꓔ ꓑꓳꓸ ꓖꓶ ꓡꓯꓽ ꓘꓳˍ ꓟ ꓗꓳꓸ ꓑꓳꓸ ꓔ ꓑꓳꓸ ꓶꓻ ꓡꓯꓼ ꓟꓴˍ ꓟ ꓚꓱꓹ ꓔꓯ ꓐꓯ ꓠꓲꓹ ꓫꓵˍ ꓟ ꓥ ꓪ꓿ Legal justice ꓐꓯˍ ꓟ ꓠꓬ ꓮ ꓡꓲꓳ ꓫꓵꓽ ꓔꓯ ꓐꓯˍ ꓥ ꓐꓯˍ ꓠꓬ ꓞꓳ ꓤ ꓕꓲ ꓣꓳ ꓡꓰ ꓕꓲ ꓣꓳ ꓞꓳ ꓤ ꓮꓽ ꓟꓬꓹ ꓐꓱ ꓶ ꓔꓯ ꓫꓵ ꓗꓪ ꓦꓰꓽ ꓢꓷ ꓔꓱꓹ ꓜꓳꓽˍ ꓟ ꓚꓱꓹ ꓗꓪ ꓐꓰ ꓕꓲ ꓣꓳ ꓡꓰ ꓕꓲ ꓣꓳ ꓝꓸ ꓖꓶˍ ꓟ ꓔꓯ ꓐꓯ ꓠꓲꓹ ꓫꓵˍ ꓟ ꓥ ꓪ꓿ ꓞꓳ ꓙꓶꓻ ꓟꓽ ꓘꓶꓽ ꓞꓳ ꓫꓵꓽ ꓟꓽ ꓘꓶꓽ ꓪꓴꓸ ꓐꓶꓽ ꓓꓰꓽ ꓐꓯˍ ꓟ ꓞꓳ ꓚꓱꓹ ꓙꓵꓽ ꓗ ꓗꓷ ꓕꓯ ꓗꓪ ꓮꓽ ꓙꓵ ꓕꓲ ꓡꓲꓹ ꓪ ꓙꓵꓽ ꓪꓽ ꓙꓳˍ ꓟ ꓔꓯ ꓐꓯ ꓠꓲꓹ ꓫꓵˍ ꓟ ꓥ ꓪ꓿ ꓗꓴꓷꓼ ꓘꓴꓽ ꓗꓪ ꓟ ꓞꓳ ꓚꓱꓹ ꓙꓵꓽ ꓗ ꓠꓬ ꓔꓱꓹ ꓜꓳꓽˍ ꓟ ꓞꓳ ꓚꓱꓹ ꓙꓵꓽ ꓗ ꓗꓷ ꓡꓰ ꓢꓲ ꓞꓳ ꓤ ꓮꓽ ꓟꓬꓹ ꓐꓰ ꓶ ꓙꓲ ꓖꓴ ꓙꓳˍ ꓟ ꓢꓲ ꓡꓲ ꓟ ꓔꓯ ꓒꓬꓱꓼ ꓡ ꓝꓲˍ ꓟ ꓞꓳ ꓚꓱꓹ ꓙꓵꓽ ꓗ ꓒꓬꓱꓼ ꓠꓬꓲ ꓔ ꓥ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ ꓛꓲ ꓡ ꓟꓸ ꓕꓲ ꓫꓵꓽ ꓠꓽ ꓗꓪ ꓝꓸ ꓢꓷ ꓣꓳꓽ ꓠ ꓠꓹ ꓓꓴ ꓬꓰ ꓡꓯ꓿ꓖꓪ ꓓꓴ ꓐꓴ ꓞꓶ ꓫꓴ ꓡꓳ ꓡꓳ꓿ ꓒꓴ ꓤ ꓫꓵꓽ ꓤ ꓥꓪ ꓟꓽ ꓙꓳ꓿ ꓕꓴ ꓙ ꓪꓴꓽ ꓧꓶ ꓠꓲꓹ ꓟ ꓫꓬ꓾ ꓥꓪ ꓔꓯ ꓫꓵꓽ ꓤ ꓢꓴ ꓟꓽ ꓙꓳ꓿ ꓥꓳ ꓡꓳ ꓓꓴ ꓟꓽ ꓙꓳ ꓟ ꓤꓲ꓿ ꓫꓵꓽ ꓑꓶꓸ ꓓꓴ ꓠꓲꓹ ꓫꓬꓼ ꓡ꓿ ꓶꓻ ꓡꓬ ꓟꓸ ꓟꓯꓻ ꓪꓴꓽ ꓧꓶ ꓢꓴ ꓬꓰ-ꓢꓴ ꓠꓴ ꓔꓯ ꓠꓲꓹ ꓠꓵˍ ꓡꓳ꓿ ꓠꓴ ꓶꓻ ꓬꓲ ꓔꓯ ꓡꓯꓼ ꓙꓱˍ ꓠꓬ ꓢꓲ ꓡꓬ ꓟ ꓠꓴ ꓟꓶˍ ꓥꓳ꓿ ꓬꓲ ꓔꓯ ꓙꓵꓻ ꓢꓲ ꓘꓳ ꓣꓳ ꓡꓯ꓿ꓮꓸ ꓫꓵ ꓟꓽ ꓒꓴ ꓢꓴ ꓥꓪ ꓔꓯ ꓮꓽ ꓘꓶꓸ ꓒ ꓟ ꓚꓬ ꓖꓶ ꓡ꓿ ꓦ ꓡꓱ ꓐꓪ ꓟ ꓠꓵ ꓠꓲꓹ ꓠꓯꓸ ꓗꓪ ꓙꓽ ꓫꓬꓹ ꓓꓴ ꓥꓪ ꓟꓽ ꓙꓳ ꓡꓰꓳ꓿ ꓕꓱ ꓡꓱ ꓗꓳ ꓐꓳ ꓥꓪ ꓤꓲ ꓠꓬ ꓬꓲ ꓔꓯ ꓡꓲ ꓥꓪ ꓡꓯꓼ ꓙꓱˍ ꓥꓳ꓿ ꓪꓽ ꓗꓳ ꓓꓵ ꓗꓪ ꓢꓯꓼ ꓐ ꓔꓬ ꓟꓲ ꓦ ꓕꓲ ꓒꓳꓹ ꓗꓪ ꓗꓹ ꓛꓲ ꓡꓰꓳ꓿ ꓮꓸ ꓫꓵ ꓑꓶꓸ ꓓꓴ ꓠꓲꓹ ꓫꓬꓼ ꓡ꓿ ꓶꓻ ꓡꓬ ꓟꓸ ꓟꓯꓻ ꓪꓴꓽ ꓧꓶ ꓢꓴ ꓬꓰ-ꓢꓴ ꓠꓴ ꓔꓯ ꓠꓲꓹ ꓠꓵˍ ꓡꓳ꓿ ꓠꓴ ꓶꓻ ꓬꓲ ꓔꓯ ꓡꓯꓼ ꓙꓱˍ ꓠꓬ ꓢꓲ ꓡꓬ ꓟ ꓠꓴ ꓟꓶˍ ꓥꓳ꓿ ꓬꓲ ꓔꓯ ꓙꓵꓻ ꓢꓲ ꓘꓳ ꓣꓳ ꓡꓯ꓿ ꓮꓸ ꓫꓵ ꓑꓶꓸ ꓓꓴ ꓠꓲꓹ ꓫꓬꓼ ꓡ꓿ ꓶꓻ ꓡꓬ ꓟꓸ ꓟꓯꓻ ꓪꓴꓽ ꓧꓶ ꓢꓴ ꓬꓰ-ꓢꓴ ꓠꓴ ꓔꓯ ꓠꓲꓹ ꓠꓵˍ ꓙꓵꓽ ꓢꓲ ꓘꓳ ꓣꓳ ꓡꓯ꓿ ꓢꓲ ꓡꓬ ꓟ ꓠꓴ ꓟꓶ ꓡꓬ ꓥꓳ꓿ ꓬꓲ ꓔꓯ ꓙꓵꓽ ꓢꓲ ꓘꓳ ꓣꓳ ꓡꓯ꓿ ꓕꓱ ꓕꓲ ꓑꓹ ꓗꓪ ꓥ ꓟꓲ ꓢꓲ ꓙ ꓟꓳ ꓙ ꓘꓶꓽ ꓔꓯ ꓟꓸ ꓒ ꓐꓲ ꓔ ꓥꓪ ꓣꓳ ꓢꓶꓽ ꓡꓰ ꓐꓯ ꓟꓽ ꓖꓶ ꓩꓴ ꓡ ꓥꓳ꓿ ꓮ ꓣꓲ ꓯ ꓡꓲ ꓢꓴ ꓓꓳ ꓠ ꓠꓹ ꓔꓬ ꓢꓴ ꓮꓽ ꓙꓵ ꓢꓴ ꓧꓪ ꓧꓪ ꓔꓬ ꓡ꓿ ꓠꓬꓲꓸ ꓠꓬꓲ ꓥꓪ ꓝꓮꓲ ꓕꓲ ꓧꓶꓸ ꓕꓲ ꓠꓬꓲ ꓘꓶꓽ ꓢꓷꓸ ꓙ ꓟꓳ ꓙ ꓠꓲꓹ ꓫꓵˍ ꓥꓳ꓿ ꓖꓳ ꓟ ꓠꓬ ꓢꓲ ꓠꓲꓹ ꓙꓳ ꓒ ꓙꓽ ꓜꓲꓼ ꓠꓲꓹ ꓢꓲꓽ ꓒ ꓮꓲ-ꓢꓲ-ꓔꓯ ꓐꓯ ꓟ ꓟꓲ ꓔꓯ ꓮꓽ ꓟ ꓥ ꓟꓲ ꓑ ꓙꓽ ꓠꓬꓲ ꓐꓷˍ ꓥꓳ꓿ ꓬꓲ ꓡꓰ ꓐꓯ ꓔ ꓟ ꓬꓲ ꓡꓰ ꓢꓳꓼ ꓦ ꓟ ꓫꓸ ꓪ ꓘꓶꓽ ꓮꓽ ꓟꓬꓹ ꓕꓲ ꓗꓴꓷꓼ ꓡꓰ ꓕꓲ ꓗꓴꓷꓼ ꓕꓲ ꓟꓵꓽ ꓡꓰ ꓕꓲ ꓟꓵꓽ ꓗꓪ ꓟ ꓞꓳ ꓫꓵꓽ ꓞꓳ ꓙꓲꓽ ꓐ ꓙꓲꓽ ꓣꓱꓽ ꓔꓬ ꓥꓳ꓿ ꓠꓬꓲꓸ ꓠꓬꓲ ꓥꓪ ꓬꓲ ꓡꓰ ꓐꓯ ꓔ ꓟ ꓫꓸ ꓪ ꓘꓶꓽ ꓕꓲ ꓘꓶꓽ ꓔꓯ ꓢꓷꓸ ꓙ ꓟꓳ ꓙ ꓠꓲꓹ ꓫꓵˍ ꓥꓳ꓿ ꓬꓲ ꓠꓬ ꓡꓰ ꓐꓯ ꓥ ꓐꓯ ꓕꓽ ꓫꓵꓽ ꓧꓳꓸ ꓙꓲˍ ꓥ ꓐꓯ ꓓꓴ ꓟ ꓠꓬ ꓠꓴ ꓠꓯꓸꓼ ꓗꓪ ꓙꓽ ꓖꓶ ꓦ ꓟ ꓙꓽ ꓖꓶ ꓚꓱꓹ ꓥ ꓔ ꓑꓳꓸ ꓔꓯ ꓐꓲ ꓜꓲꓼ ꓦ ꓢꓴ ꓐꓱ ꓶ ꓢꓷ ꓫꓵꓽ ꓧꓳꓸ ꓠꓬ ꓛꓲ ꓡ ꓥꓳ ꓐꓰ ꓕꓲ ꓐꓯ ꓔ ꓥꓳ꓿ ꓖꓳ ꓕꓽ ꓫꓵꓽ ꓧꓳꓸ ꓐꓯ ꓕꓽ ꓮꓸ ꓫꓵ ꓔꓯ ꓐꓯ ꓥ ꓝꓮꓲ ꓕꓲ ꓧꓶꓸ ꓠ ꓠꓬꓲ ꓓꓳ ꓙꓳˍ꓿ ꓫꓵꓽ ꓧꓳꓸ ꓐꓯ ꓕꓽ ꓠꓴ ꓠꓯꓸꓼ ꓗꓪ ꓪ ꓙꓲꓽ ꓙꓳˍ ꓟ ꓬꓲ ꓚꓱꓹ ꓪ ꓙꓲꓽ ꓙꓳˍ ꓟ ꓬꓲ ꓙꓲꓹ ꓕꓲ ꓟ ꓔꓯ ꓠꓴ ꓡꓰ ꓗ ꓕꓶꓻ ꓕꓶꓻ ꓣꓱꓽ ꓪ ꓢꓷꓸ ꓬꓰ ꓔꓬ ꓐꓷˍ ꓠꓬ ꓠꓴ ꓠꓲꓹ ꓫꓵˍ ꓟ ꓪ ꓓꓻˍ ꓟ ꓔꓯ ꓫꓵꓽ ꓧꓳꓸ ꓐꓯˍ ꓥꓳ꓿ ꓖꓳ ꓡꓱ ꓥ ꓠꓬ ꓫꓵꓽ ꓧꓳꓸ ꓙꓲ ꓠꓹ ꓟ ꓐꓱ ꓶ ꓪ ꓮꓸ ꓫꓵ ꓙꓽ ꓖꓶ ꓠ ꓔ ꓕꓱ ꓡꓱ ꓠ ꓠꓬꓲ ꓓꓳ ꓙꓳˍ ꓥꓳ꓿ ꓢꓲ ꓠꓲꓹ ꓙꓳ ꓒ ꓬꓲ ꓡꓰ ꓐꓯ ꓔ ꓟ ꓠꓬ ꓡꓰ ꓐꓯˍ ꓥ ꓕꓽ ꓠꓴ ꓫꓵꓽ ꓧꓳꓸ ꓙꓲ ꓠꓹ ꓟ ꓐꓱ ꓶ ꓠꓬ ꓕꓲ ꓠꓬ ꓠꓴ ꓠꓯꓸꓼ ꓗꓪ ꓢꓷꓸ ꓠꓲꓹ ꓙꓽ ꓜꓲꓼ ꓠꓲꓹ ꓐꓲ ꓞꓹ ꓠ ꓠꓴ ꓙꓽ ꓖꓶ ꓦ ꓠꓬꓲ ꓔ ꓥ꓿ ꓢꓷꓸ ꓠꓲꓹ ꓐꓰ ꓙꓽ ꓜꓲꓼ ꓠꓲꓹ ꓟꓽ ꓙꓳ ꓐꓷˍ ꓠꓬ ꓫꓵꓽ ꓧꓳꓸ ꓙꓲ ꓠꓹ ꓟ ꓟꓲꓽ ꓚꓱꓹ ꓬꓲ ꓙꓵꓹ ꓠꓴ ꓑ ꓕꓲ ꓗꓪ ꓛꓲ ꓡ ꓥ ꓟꓲ ꓟꓽ ꓟꓳꓻ ꓣꓱꓽ ꓟꓽ ꓗꓴꓸ꓿ ꓖꓳ ꓟ ꓪꓴꓸ ꓠꓬꓲ ꓠꓴ ꓠꓯꓸꓼ ꓗꓪ ꓫꓵꓽ ꓧꓳꓸ ꓙꓳˍ ꓥ ꓟꓲ ꓙꓽ ꓙꓰˍ ꓥꓳ꓿ ꓝꓮꓲ ꓕꓲ ꓫꓵꓽ ꓠꓬ ꓠꓴ ꓪꓴꓸ ꓠꓶꓸ ꓘꓴꓽ ꓗꓪ ꓙꓽ ꓜꓲꓼ ꓠꓲꓹ ꓕꓲ ꓟ ꓔꓯ ꓮꓽ ꓘꓶꓸ ꓙꓽ ꓖꓶ ꓦ ꓠꓬꓲ ꓠꓹ ꓥ꓿ ꓠꓴ ꓢꓷꓸ ꓠꓲꓹ ꓙꓳˍ ꓥ ꓙꓽ ꓜꓲꓼ ꓠꓲꓹ ꓙꓳˍ ꓥ ꓐꓯ ꓥ ꓟꓲ ꓜꓶꓻ ꓦꓬꓼ ꓠꓬꓲ ꓗꓪ ꓛꓳ ꓢꓷꓸ ꓓꓵꓽ ꓙꓽ ꓟꓽ ꓗꓴꓸ ꓙꓽ ꓟꓶ ꓟꓽ ꓗꓴꓸ ꓐꓷˍ ꓠꓬ ꓠꓴ ꓠꓯꓸꓼ ꓗꓪ ꓪ ꓙꓲꓽ ꓙꓳˍ ꓟ ꓫꓵꓽ ꓧꓳꓸ ꓪ ꓙꓲꓽ ꓙꓳˍ ꓟ ꓬꓲ ꓙꓵꓹ ꓟꓲꓽ ꓙꓵꓹ ꓕꓲ ꓟ ꓠꓬ ꓠꓴ ꓪ ꓟꓽ ꓐ ꓡ꓿ ꓝꓮꓲ ꓕꓲ ꓫꓵꓽ ꓠꓬ ꓟꓲ ꓠꓯ ꓡ ꓞꓳ ꓥ ꓟ ꓪꓴꓸ ꓠꓬꓲ ꓪ ꓙꓲꓽ ꓙꓳˍ ꓟ ꓟꓲꓽ ꓮꓽ ꓟꓬꓹ ꓕꓱ ꓡꓱ ꓙꓳˍ ꓥꓳ꓿ ꓟꓲ ꓠꓯ ꓡ ꓞꓳ ꓪ ꓙꓲꓽ ꓙꓳˍ ꓟ ꓔꓯ ꓠꓴ ꓪ ꓔꓬ ꓥꓳ꓿ ꓖꓳ ꓡꓱ ꓪ ꓟ ꓔꓯ ꓠꓴ ꓠꓲꓹ ꓟ ꓘꓪ ꓓꓻ ꓪ ꓐꓯ ꓢꓷꓸ ꓠꓴ ꓕꓽ ꓓꓵꓽ ꓙꓽ꓿ ꓮ ꓡꓲ ꓔ ꓠꓲ ꓥ ꓐꓯ ꓠꓬ ꓠꓴ ꓠꓯꓸꓼ ꓗꓪ ꓫꓵꓽ ꓧꓳꓸ ꓙꓲ ꓠꓹ ꓟ ꓚꓱꓹ ꓮꓽ ꓟꓬꓹ ꓕꓱ ꓡꓰ ꓙꓳ ꓐꓷˍ ꓥꓳ꓿ ꓖꓳ ꓟ ꓔꓯ ꓠꓴ ꓟꓳꓻ ꓪ ꓠ ꓠꓴ ꓡꓰ ꓣꓱꓽ ꓐ ꓪ ꓠ ꓠꓴ ꓠꓯꓸꓼ ꓗꓪ ꓪꓴꓸ ꓠꓶꓸ ꓔꓯ ꓙꓽ ꓜꓲꓼ ꓠꓲꓹ ꓔꓯ ꓕꓶꓻ ꓕꓶꓻˍ ꓡꓰ ꓬꓲꓼ ꓢꓲ ꓠꓴ ꓢꓯꓼ ꓕꓵꓼ ꓬꓰ ꓠꓹ ꓥ꓿ ꓔꓶꓸ ꓫꓵꓽ ꓔꓶꓸ ꓙꓰ ꓔꓶꓸ ꓥ ꓟꓲ ꓝꓮꓲ ꓟꓽ ꓥ ꓙꓽ ꓜꓽ ꓟꓸ ꓞꓲ ꓫꓳ ꓥ ꓟꓲ ꓠꓴ ꓙꓽ ꓖꓶ ꓓꓳ ꓦ ꓕꓽ ꓢꓲ ꓠꓴ ꓬꓰ ꓐ ꓡ ꓥꓳ꓿ ꓖꓳ ꓡꓱ ꓬꓰ ꓕꓽ ꓢꓲ ꓪꓴꓽ ꓟꓴ ꓚꓱꓹ ꓔꓯ ꓪꓽ ꓜꓲ ꓠꓴ ꓪ ꓡ ꓥꓳ꓿ ꓖꓳ ꓡꓱ ꓬꓰ ꓐꓷˍ ꓠꓬ ꓠꓴ ꓬꓲˍ ꓟ ꓡꓰ ꓐꓰ ꓓꓵꓽ ꓙꓽ ꓔ ꓟ ꓕꓯꓽ ꓢꓲ ꓪꓽ ꓐ ꓡ ꓥꓳ꓿ ꓖꓳ ꓡꓱ ꓬꓰ ꓐꓷˍ ꓠꓬ ꓠꓴ ꓟꓲꓽ ꓙꓬ ꓗꓪ ꓜꓽ ꓫꓵꓽ ꓟꓴꓽ ꓗꓪ ꓗꓪ ꓐꓰ ꓞꓰꓻ ꓖꓶ ꓡ ꓟ ꓡꓰ ꓐꓰ ꓠꓴ ꓬꓲˍ ꓟ ꓟꓲꓽ ꓥ ꓔ ꓑꓳꓸ ꓠꓬ ꓢ ꓢ ꓐꓰ ꓗꓷ ꓡꓰ ꓥꓳ꓿ ꓖꓳ ꓟ ꓪꓴꓸ ꓠꓬ ꓮꓸ ꓫꓵ ꓕꓲ ꓚꓱꓹ ꓗꓪ ꓥ ꓟꓲ ꓢꓷꓸ ꓠꓲꓹ ꓢꓪꓸ ꓗꓪ ꓥ ꓟꓲ ꓙꓽ ꓖꓶ ꓠ ꓔ꓿ ꓑꓶꓸ ꓫꓴꓸ ꓟꓲ ꓜꓻ ꓔꓶ ꓓꓴ ꓬꓰˍ ꓥ ꓟꓲ ꓠꓴ ꓠꓯꓸꓼ ꓗꓪ ꓙꓽ ꓖꓶ ꓦ ꓫꓵꓽ ꓟꓽ ꓙꓳ ꓐꓷˍ ꓠꓬ ꓬꓲ ꓑꓶꓸ ꓞꓰꓹ ꓗꓪ ꓛꓲ ꓠꓴ ꓬꓰ ꓟꓽ ꓐ ꓡ꓿ ꓮ ꓕꓯꓽ ꓥ ꓟꓲ ꓣꓳ ꓫꓵꓽ ꓧꓳꓸ ꓙꓲ ꓠꓹ ꓟ ꓐꓱ ꓶ ꓙꓽ ꓖꓶ ꓠꓹ ꓟ ꓕꓲ ꓠꓬꓲꓽ ꓫꓵꓽ ꓔꓯ ꓠꓴ ꓠꓲꓹ ꓟ ꓘꓪ ꓓꓵꓽ ꓙꓽ ꓔ ꓢꓲ ꓢꓳ ꓣꓳ ꓓꓴ ꓬꓰ ꓡꓯ꓾ ꓙꓽ ꓖꓶ ꓦ ꓓꓴ ꓬꓰ ꓡꓯ ꓐꓰ ꓕꓲ ꓠꓬꓲꓽ ꓘꓶꓽ ꓤ ꓢꓷꓸ ꓙ ꓟꓳ ꓙ ꓠꓲꓹ ꓫꓵˍ ꓥꓳ꓿ ꓮꓽ ꓙꓵ ꓢꓴ ꓔꓯ ꓗꓷ ꓫꓸ ꓟꓳ ꓪ꓿ ꓮ ꓟꓶ ꓠꓬ ꓬꓲ ꓟꓶꓽ ꓕꓲ ꓚꓱꓹ ꓥ ꓟ ꓡꓳꓹ ꓬꓰˍ ꓟ ꓕꓲ ꓚꓱꓹ ꓥ ꓟ ꓟꓴꓽ ꓗꓪ ꓡꓯꓼ ꓫꓴ ꓦ ꓖꓶ ꓙꓵꓹ ꓞꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓦ ꓖꓶ ꓩꓴ ꓡ ꓥꓳ꓿ ꓠꓽ ꓡꓳ ꓢꓰꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓷꓸ ꓡꓰ ꓗꓹ ꓞꓹ ꓟ ꓠꓬꓲ ꓔꓯ ꓘꓳ ꓣꓴ ꓟꓶ ꓡꓰ ꓝꓲ ꓮꓽ ꓙꓵ ꓢꓴ ꓧꓪ ꓧꓪ ꓔꓬ꓿ ꓟꓽ ꓟꓲ